ᱡᱩᱦᱟᱨ ᱜᱮ ᱡᱩᱲᱤ ᱠᱚ, ᱡᱟᱣ ᱞᱮᱠᱟ ᱜᱮ ᱛᱤᱥᱤᱝ ᱟᱯᱮ ᱞᱟᱹᱜᱤᱫ ᱱᱟᱢᱟ ᱱᱟᱢᱟ video ᱨᱮ update ᱠᱚ ᱞᱤᱧ ᱟᱹᱜᱩ ᱟᱠᱟᱫᱟ ᱡᱩᱲᱤ ᱠᱚ, ᱮᱱᱫᱚ ᱮᱱ video ᱠᱚ ᱵᱩ ᱱᱮᱞᱤᱭᱟ᱾ ᱯᱟᱥᱴᱮ ᱫᱚ ᱵᱩ ᱱᱮᱞᱤᱭᱟ ᱱᱮᱱ ᱠᱩᱫᱮᱫᱟ Entertainment channel ᱯᱟᱭᱛᱤᱭᱟ, ᱱᱮᱱ ᱫᱩᱨᱟᱝ ᱱᱩᱛᱩᱢ ᱫᱚ ᱦᱩᱵᱟᱛᱱᱟ ᱡᱩᱲᱤ ᱠᱚ, ᱜᱚᱨᱤ ᱟᱢᱟᱜ ᱟᱸᱫᱩ ᱥᱟᱹᱲᱤ᱾ ᱜᱚᱨᱤ ᱟᱢᱟᱜ ᱱᱟᱸᱫᱩ ᱥᱟᱹᱲᱤ ᱥᱟᱨᱟᱰᱤᱧᱮ, ᱟᱨᱟ ᱥᱟᱹᱲᱤ ᱡᱤᱸᱜᱟ ᱞᱩᱴᱤᱢ ᱦᱚᱴ ᱠᱤᱲᱤᱧᱮ, ᱫᱤᱣᱟᱱᱟ, ᱫᱤᱣᱟᱱᱟ, ᱫᱤᱣᱟᱱᱟ ᱭᱟᱱᱟᱧ᱾ ᱡᱩᱲᱤ ᱠᱚ, ᱱᱟ ᱟᱵᱩ ᱱᱮᱞ ᱠᱤᱰᱟ ᱱᱮᱱ ᱜᱚᱨᱤ ᱟᱢᱟᱜ ᱟᱸᱫᱩ ᱥᱟᱹᱲᱤ, ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱫᱤᱵᱽᱭᱟ ᱢᱟᱹᱭ ᱛᱤᱠᱤᱱ, singer ᱞᱮᱠᱟᱛᱮ ᱢᱮᱱᱟᱜ ᱟᱠᱤᱱᱮ ᱢᱟᱥᱴᱟᱨ ᱵᱟᱵᱞᱩ ᱥᱟᱨ, ᱮᱱᱛᱮ ᱫᱤᱵᱽᱭᱟ ᱢᱟᱹᱭ ᱛᱤᱠᱤᱱ ᱜᱮ, hero ᱞᱮᱠᱟᱛᱮ ᱫᱚ ᱵᱩ ᱱᱮᱞ ᱠᱤᱱ ᱛᱟᱱᱟ ᱥᱩᱥᱟᱱᱛ ᱛᱤᱠᱤᱱ, heroine ᱞᱮᱠᱟᱛᱮ ᱫᱚ ᱢᱮᱱᱟᱜ ᱟᱠᱤᱱᱮ ᱭᱟᱥᱢᱟᱛᱤ ᱢᱟᱹᱭ ᱛᱤᱠᱤᱱ, producer ᱞᱮᱠᱟᱛᱮ ᱢᱮᱱᱟᱜ ᱟᱠᱤᱱᱮ ᱥᱩᱢᱨᱮ ᱠᱩᱫᱮᱫᱟ ᱛᱤᱠᱤᱱ᱾ ᱚᱰᱚ ᱱᱮᱱ video ᱫᱚ ᱠᱩᱫᱮᱫᱟ Entertainment channel ᱨᱮ full video ᱞᱮᱠᱟᱛᱮ ᱜᱮ ᱦᱩᱡᱩᱜ ᱟᱠᱟᱱᱟ ᱡᱩᱲᱤ ᱠᱚ᱾ ᱡᱩᱲᱤ ᱠᱚ, ᱱᱮᱱ Feel My Love, ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱠᱮᱡᱮ ᱞᱤᱭᱟᱝᱜᱮ ᱛᱤᱠᱤᱱ, singer ᱞᱮᱠᱟᱛᱮᱭᱚ ᱢᱮᱱᱟᱜ ᱟᱠᱤᱱᱮ ᱠᱮᱡᱮ ᱞᱤᱭᱟᱝᱜᱮ ᱛᱤᱠᱤᱱ ᱜᱮ, hero ᱞᱮᱠᱟᱛᱮ ᱫᱚ ᱵᱩ ᱱᱮᱞ ᱠᱤᱱ ᱛᱟᱱᱟ ᱨᱟᱡᱽ ᱯᱩᱨᱛᱤ ᱛᱤᱠᱤᱱ, heroine ᱞᱮᱠᱟᱛᱮ ᱫᱚ ᱢᱮᱱᱟᱜ ᱟᱠᱤᱱᱮ ᱨᱤᱭᱟ ᱦᱚᱨᱨᱚ ᱢᱟᱹᱭ ᱛᱤᱠᱤᱱ, producer ᱞᱮᱠᱟᱛᱮ ᱢᱮᱱᱟᱜ ᱟᱠᱤᱱᱮ ᱠᱟᱥᱤᱨᱟᱢ ᱢᱩᱱᱰᱟ ᱛᱤᱠᱤᱱ᱾ ᱚᱰᱚ ᱱᱮᱱ video ᱫᱚ ᱠᱟᱥᱤᱨᱟᱢ ᱦᱳ Official channel ᱨᱮ ᱱᱤᱦᱟ ᱫᱚ ᱡᱩᱲᱤ ᱠᱚ promo video ᱞᱮᱠᱟᱛᱮ ᱜᱮ ᱦᱩᱡᱩᱜ ᱟᱠᱟᱱᱟ᱾ 8 ᱯᱟᱥ ᱣᱟᱞᱤ ᱤᱢᱤᱱ ᱜᱟᱢᱟᱱᱰ ᱨᱮ, ᱮᱱ ᱨᱤᱭᱚ ᱡᱤᱵᱚᱱ ᱟᱢᱜᱮ ᱱᱟᱢᱛᱟᱱ ᱨᱮ᱾ 8 ᱯᱟᱥ ᱣᱟᱞᱤ ᱤᱢᱤᱱ ᱜᱟᱢᱟᱱᱰ ᱨᱮ, ᱮᱱ ᱨᱤᱭᱚ ᱡᱤᱵᱚᱱ ᱟᱢᱜᱮ ᱱᱟᱢᱛᱟᱱ ᱨᱮ᱾ ᱡᱩᱲᱤ ᱠᱚ, ᱱᱮᱱ 8 ᱯᱟᱥ ᱣᱟᱞᱤ, ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱥᱩᱨᱟᱡᱽ ᱥᱩᱨᱤᱱ ᱛᱤᱠᱤᱱ, singer ᱞᱮᱠᱟᱛᱮᱭᱚ ᱢᱮᱱᱟᱜ ᱟᱠᱤᱱᱮ ᱥᱩᱨᱟᱡᱽ ᱥᱩᱨᱤᱱ ᱛᱤᱠᱤᱱ ᱜᱮ, hero ᱞᱮᱠᱟᱛᱮ ᱫᱚ ᱵᱩ ᱱᱮᱞ ᱠᱤᱱ ᱛᱟᱱᱟ ᱢᱟᱱᱛᱟ ᱢᱩᱠᱠᱤ ᱛᱤᱠᱤᱱ, heroine ᱞᱮᱠᱟᱛᱮ ᱫᱚ ᱢᱮᱱᱟᱜ ᱟᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ, producer ᱞᱮᱠᱟᱛᱮ ᱢᱮᱱᱟᱜ ᱟᱠᱤᱱᱮ ᱥᱩᱨᱟᱡᱽ ᱥᱩᱨᱤᱱ ᱛᱤᱠᱤᱱ ᱜᱮ᱾ ᱚᱰᱚ ᱱᱮᱱ video ᱫᱚ ᱥᱩᱨᱟᱡᱽ ᱥᱩᱨᱤᱱ Official channel ᱨᱮ full video ᱞᱮᱠᱟᱛᱮ ᱜᱮ ᱦᱩᱡᱩᱜ ᱟᱠᱟᱱᱟ ᱡᱩᱲᱤ ᱠᱚ ᱱᱤᱦᱟᱣ᱾ ᱮᱱᱛᱮ ᱡᱩᱲᱤ ᱠᱚ ᱟᱵᱩ ᱡᱚ ᱦᱟᱛᱚᱢ ᱦᱚᱱ ᱯᱤᱨᱤ ᱤᱱᱟ ᱯᱩᱨᱛᱤ Star Entertainment channel ᱨᱮ ᱦᱩᱡᱩᱜ ᱮ ᱢᱮᱱᱛᱮ ᱞᱤᱧ ᱠᱟᱡᱤᱭᱮᱫ ᱯᱮ ᱛᱟᱭ ᱠᱤᱱᱟ, ᱮᱱᱫᱚ ᱮᱥᱩ ᱟᱸᱡᱟ ᱜᱮ ᱦᱩᱡᱩᱜ ᱮ ᱪᱤᱱᱟ shooting ᱠᱚ ᱯᱩᱨᱮ complete ᱥᱤᱠᱟ ᱠᱟᱱᱟ, ᱱᱟ ᱥᱤᱨᱤᱯ ᱯᱩᱨᱛᱤ Star Entertainment channel ᱨᱮ ᱦᱩᱡᱩᱜ ᱛᱤᱭᱟ ᱵᱟᱠᱤ ᱠᱤᱱᱟ ᱡᱩᱲᱤ ᱠᱚ᱾ ᱮᱱᱫᱚ ᱟᱵᱮᱱ ᱱᱮᱱ ᱯᱩᱨᱛᱤ Star Entertainment channel ᱠᱮ ᱡᱩᱫᱤ ᱟᱵᱮᱱ ᱠᱟᱵᱮᱱ subscribe ᱠᱟᱰ ᱨᱮᱫᱚ subscribe ᱛᱟᱛᱮ ᱨᱤᱠᱮ ᱛᱟᱛᱟ ᱵᱮᱱ ᱪᱤᱱᱟ ᱪᱮ ᱟᱫᱷᱟᱱ ᱜᱮ ᱟᱵᱩ ᱯᱩᱨᱛᱤ ᱫᱟᱫᱟ ᱛᱤᱠᱤᱱᱟᱜ ᱫᱩᱨᱮᱝ ᱫᱚ ᱮᱥᱩ ᱡᱚᱵᱚᱨᱫᱚᱥᱛ ᱜᱮ ᱛᱟᱭᱩ ᱮ ᱡᱩᱲᱤ ᱠᱚ᱾ ᱮᱱᱫᱚ ᱡᱩᱲᱤ ᱠᱚ ᱢᱟᱨ, ᱟᱹᱞᱤᱧ ᱪᱤᱢᱤᱱᱟᱝ update video ᱠᱚ ᱞᱤᱧ ᱟᱹᱜᱩ ᱞᱮᱫᱟ, ᱮᱱᱫᱚ ᱮᱱ video ᱠᱚ ᱠᱟᱵᱮᱱ ᱱᱮᱞᱟ ᱠᱟᱰ ᱨᱮᱫᱚ ᱟᱹᱞᱤᱧ ᱱᱮᱱ video ᱨᱮᱭᱟᱜ link ᱠᱮ ᱟᱹᱞᱤᱧᱟᱜ description ᱨᱮᱞᱤᱧ ᱮᱢᱟ ᱠᱟᱰᱟ, ᱮᱱᱮᱛ ᱵᱮᱱ ᱱᱮᱞ ᱫᱟᱭᱮ᱾ ᱟᱨ ᱟᱹᱞᱤᱧᱮ ᱠᱟᱡᱤ ᱡᱟᱜᱟᱨ ᱪᱤ ᱟᱹᱞᱤᱧᱮ ᱠᱷᱚᱵᱚᱨ ᱠᱚ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱫᱤᱣᱟᱱᱟ, ᱫᱤᱣᱟᱱᱟ, ᱫᱤᱣᱟᱱᱟ ᱭᱟᱱᱟᱧ᱾